ꓚꓳ ꓑꓸ ꓚꓳ ꓟ ꓐꓴ ꓥ ꓟꓲ ꓬꓲ ꓖꓳ ꓡꓱ ꓐꓰ ꓠꓲꓹ ꓒꓵꓽ ꓠꓲꓹ ꓡꓱꓻ ꓡꓱ ꓡꓰ ꓪꓴ-ꓢ ꓐꓯ ꓘꓶꓽ ꓗꓪ ꓐꓰˍ ꓟꓲ ꓣꓳ ꓔꓯ ꓕꓱ ꓡꓱ ꓢꓯꓼ ꓖꓶ ꓡꓳ꓿ ꓮꓽ ꓟꓬꓹ ꓫꓵꓽ ꓕꓱ ꓡꓱ ꓘꓳ ꓣꓴ ꓟꓶ ꓡꓰ ꓐꓯ ꓥꓳ꓿ ꓐꓯ ꓥꓳ ꓐꓯ ꓠꓬ ꓐꓳ-ꓠꓲꓳ ꓗꓪ ꓔꓬ ꓟ ꓪꓴ-ꓢ ꓤ ꓠꓱ ꓐꓴ ꓐꓱ ꓶ ꓠꓬ ꓮꓽ ꓘꓶꓸ ꓶꓼ ꓛꓳˍ ꓟ ꓦꓬꓼ ꓠꓬꓲ ꓔꓲ ꓥ ꓐꓷ ꓥ꓿ ꓮꓸ ꓫꓵ ꓪꓴꓸ ꓠꓬꓲ ꓥ ꓐꓯ ꓕꓯ ꓣꓳ ꓕꓱ ꓗꓪ ꓘꓴ ꓜꓲ ꓞꓳ ꓠꓯꓸꓼ ꓗꓪ ꓟꓸ ꓢꓴ ꓧꓳꓽ ꓢꓴ ꓥ ꓟꓲ ꓜꓽ ꓖꓴ ꓡꓯꓸ ꓗꓪ ꓚꓳꓸ ꓞꓳ ꓟꓴꓽ ꓗꓪ ꓛꓲ ꓪꓴꓸ ꓡꓰ ꓠꓲꓹ ꓐꓯ ꓦ ꓡꓱ ꓚꓱꓹ ꓐꓯ ꓐꓯ ꓣꓳ ꓪꓴ-ꓢ ꓤ ꓠꓱ ꓕꓲ ꓟ ꓓꓰꓽ ꓠꓲꓹ ꓡꓰ ꓥ ꓟꓲ ꓟꓲ ꓠꓯ ꓗꓪ ꓬꓲ ꓚꓱꓹ ꓟ ꓟꓬꓹ ꓫꓵꓽ ꓙꓳ ꓗꓷ ꓠꓲ ꓬꓲ ꓡꓰ ꓡ ꓢꓲ ꓠꓲ ꓮꓽ ꓙꓵ ꓗꓪ ꓚꓳꓸ ꓥ ꓟꓲ ꓗꓳ ꓓꓱ ꓔꓲ ꓗꓪ ꓚꓳꓸ ꓥ ꓟꓲ ꓕꓱ ꓡꓱ ꓐꓰ ꓕꓱ ꓡꓱ ꓣꓳ ꓕꓱ ꓡꓱ ꓢꓯꓼ ꓖꓶ ꓧꓳꓽ ꓪ ꓓꓴ ꓟ ꓡ ꓠꓲ ꓢꓷꓸ ꓠꓲꓹ ꓓꓽ ꓟ ꓔꓲ ꓥꓳ ꓠꓴ ꓪꓽ ꓙꓳ꓿ ꓮꓳ ꓠꓬ ꓘꓶꓸ ꓪꓴ-ꓢ ꓟꓬꓱ ꓓꓳꓽ ꓥꓳ꓿ ꓣꓳ ꓔꓯ ꓕꓱ ꓡꓱ ꓘꓳ ꓣꓴ ꓟꓶ ꓡꓰ ꓠꓬꓲ ꓖꓶ ꓡ ꓟ ꓙꓵꓽ ꓗꓪ ꓥ ꓟꓲ ꓠꓲꓹ ꓟ ꓠꓯꓸꓼ ꓗꓪ ꓗꓶ ꓔ ꓢꓲ ꓠꓲ ꓣꓳ ꓮꓳ ꓡꓰ ꓔꓲ ꓠꓲ ꓮꓽ ꓢꓳ ꓐ ꓐꓯ ꓥꓳ ꓟ ꓜ ꓫꓵꓸ ꓟ ꓡ ꓫꓵꓸ ꓦ ꓖꓶ ꓟꓽ ꓣꓳ ꓡ ꓥꓳ ꓐꓯ ꓠꓲ ꓪꓴꓸ ꓟ ꓠꓽ ꓠꓬ ꓫꓵꓽ ꓙꓲ ꓖꓴ ꓟꓽ ꓙꓳ ꓗꓷ ꓡꓰ ꓥꓳ꓿ ꓮꓽ ꓘꓶꓸ ꓠꓲꓹ ꓗꓪ ꓫꓸ ꓥ꓿ ꓕꓱ ꓡꓱ ꓕꓲ ꓣꓳ ꓗꓸ ꓠꓯꓸ ꓕꓲ ꓣꓳ ꓮꓳ ꓖꓳ ꓡꓱ ꓢꓯꓼ ꓖꓶ ꓡꓯꓽ ꓘꓳ ꓪꓴ-ꓢ ꓐꓯ ꓘꓶꓽ ꓗꓪ ꓐꓰ ꓬꓲꓼ ꓠꓬꓲꓸ ꓖꓶ ꓡ ꓠꓬꓲ ꓮꓽ ꓘꓶꓸ ꓠꓲꓹ ꓗꓪ ꓫꓸ ꓠꓴ ꓪꓽ ꓜꓽ ꓖꓴ ꓜꓽ ꓡꓯꓸ ꓐꓴ ꓥ ꓟꓲ ꓕꓱ ꓡꓱ ꓟ ꓘꓪꓽ ꓟ ꓠꓽ ꓠꓲꓹ ꓟꓳꓽ ꓟ ꓠꓽ ꓠꓲ ꓮ ꓡꓲ ꓐꓯ ꓖꓶ ꓕꓲ ꓓꓴꓸ ꓮꓽ ꓔꓲ ꓔ ꓥꓳ ꓥ꓿ ꓖꓳ ꓡꓱ ꓥ ꓟꓲ ꓢꓷꓸ ꓟ ꓠꓽ ꓪꓴꓸ ꓟ ꓓꓯꓽ ꓢ ꓟꓴ ꓡ ꓚꓰꓼ ꓥ꓿ ꓖꓳ ꓡꓱ ꓠꓬꓲ ꓠꓴ ꓪꓽ ꓕꓱ ꓡꓱ ꓟꓴ ꓗꓹ ꓡ ꓕꓽ ꓠꓴ ꓪꓽ ꓕꓱ ꓡꓱ ꓢꓯꓼ ꓖꓶ ꓓꓳꓽ ꓟ ꓬꓲ ꓫꓵꓹ ꓙꓲꓽ ꓤ ꓡꓯꓸ ꓟꓶ ꓡꓯꓸ ꓐꓴ ꓟꓴꓽ ꓖꓪꓽ ꓖꓪ ꓠꓬꓲ ꓕꓲ ꓫꓵꓽ ꓫꓵꓽ ꓮ ꓟ ꓮ ꓡꓲ ꓬꓰ ꓗꓴꓸ ꓠꓬ ꓖꓳ ꓡꓱ ꓠꓲꓹ ꓡꓱꓻ ꓟ ꓕꓱ ꓡꓱ ꓙꓳˍ ꓕꓽ ꓥꓪ ꓠꓴꓽ ꓖꓶ ꓮꓽ ꓘꓶꓸ ꓠꓲꓹ ꓗꓪ ꓫꓸ꓿ ꓮ ꓠꓬ ꓥꓪ ꓠꓴꓽ ꓠꓽ ꓬꓲ ꓟꓶ ꓓꓴꓽ ꓔꓲ ꓥꓳ ꓠꓴ ꓪꓽ ꓠꓽ ꓮ ꓟꓶ ꓡꓯꓽ ꓫꓵ ꓡꓯꓸ ꓡ ꓔ ꓟ ꓑꓶꓸ ꓓꓴ ꓪꓴ-ꓢ ꓟꓲ ꓓꓳꓽ ꓕꓱ ꓡꓱ ꓛꓵꓽ ꓔꓴ ꓡ ꓠꓬ ꓘꓶꓸ ꓗꓹ ꓛꓲ ꓥ꓿ ꓮ ꓟꓶ ꓣꓳ ꓤ ꓖꓴ ꓤ ꓡꓯꓸ ꓐꓴ ꓮ ꓟꓶ ꓢꓲ ꓪꓴꓽ ꓡ ꓔꓬ ꓟ ꓤ ꓟꓶ ꓡꓯꓸ ꓐꓴ ꓮ ꓡꓲ ꓕꓲ ꓣꓳ ꓥ ꓟꓲ 2025 ꓘꓳꓼ ꓠꓯꓸꓼ ꓗꓪ ꓡꓯꓼ ꓫꓵ ꓗꓳꓸ ꓡ ꓟ ꓗꓪ ꓪꓴꓽ ꓓꓯ ꓙꓰˍ ꓟ ꓡꓰ ꓐꓰ ꓡꓯꓼ ꓫꓵ ꓔꓲ ꓠꓲ ꓢꓯꓼ ꓕꓵꓼ ꓪꓴꓽ ꓡ ꓝꓲ ꓓꓴ ꓬꓰ ꓡꓯ꓿ ꓞꓳ ꓤ ꓠꓽ ꓠꓲ ꓟꓽ ꓥꓳꓽ ꓤ ꓟꓽ ꓙꓳ ꓟꓽ ꓡꓱꓸ ꓤ ꓟꓽ ꓙꓳ ꓖꓳ ꓡꓱ ꓡꓱꓸ ꓠꓲ ꓖꓳ ꓡꓱ ꓪꓴꓽ ꓡ ꓥ꓿ ꓕꓲ ꓧꓪꓸ ꓕꓲ ꓧꓪꓸ ꓣꓳ ꓖꓶ ꓠꓲ ꓬꓰ ꓟꓽ ꓜꓳꓽ ꓬꓲ ꓫꓵꓽ ꓙꓳ ꓡ ꓕꓽ ꓠꓲꓹ ꓟ ꓙꓬ ꓢꓲ ꓕꓽ ꓪꓴꓸ ꓗꓪ ꓙꓳ ꓣꓳ ꓓꓳꓽ ꓓꓳꓽ ꓕꓲ ꓫꓵꓽ ꓟ ꓠꓽ ꓠꓲ ꓒꓬꓱꓼ ꓡ ꓟꓽ ꓓ ꓪ ꓫꓵꓽ ꓥ ꓪ꓿ ꓣꓳ ꓠꓯ ꓡꓱꓸ ꓖꓶ ꓡꓰ ꓔꓴ ꓡ ꓪꓴꓸ ꓬꓲꓼ ꓡ ꓢꓲ ꓠꓲ ꓡꓯꓼ ꓫꓵ 2025 ꓘꓳꓼ ꓠꓯꓸꓼ ꓗꓪ ꓢꓯꓼ ꓕꓵꓼ ꓙꓰ ꓡꓯ ꓐꓰ ꓬꓲ ꓓꓽ ꓟ ꓕꓲ ꓘꓶꓽ ꓕꓲ ꓟ ꓥꓳ꓿ ꓮ ꓔꓯ ꓠꓴ ꓪꓽ ꓖꓶ ꓠꓲ ꓕꓱ ꓗꓪ ꓥꓪ ꓠꓽ ꓠꓲ ꓮꓽ ꓘꓶꓸ ꓢꓶꓸ ꓟꓽ ꓐ ꓡ ꓮ ꓡꓲ ꓮꓽ ꓟꓬꓹ ꓫꓵꓽ ꓥ꓿ ꓕꓱ ꓗꓪ ꓟꓲꓽ ꓙ ꓢꓴ ꓐꓴ ꓥ ꓠꓬ ꓧꓳꓽ ꓢꓴ ꓟꓳꓻ ꓢꓴ ꓐꓴ ꓠꓲ ꓠꓴ ꓪꓽ ꓔꓯ ꓟꓲꓽ ꓐꓬꓱꓼ ꓘꓶꓽ ꓤ ꓟꓴꓽ ꓖꓪꓽ ꓤ ꓧꓳꓽ ꓡꓯ ꓟꓸ ꓟꓲ ꓡꓶꓸ ꓑ ꓤ ꓵ ꓡꓯ ꓐꓯ ꓤ ꓠꓴ ꓪꓽ ꓟꓽ ꓢꓸ ꓬꓲꓼ ꓬꓲꓼ ꓕꓱ ꓡꓱ ꓩꓴˍ ꓓꓴ ꓟ ꓠꓽ ꓠꓲ ꓮꓽ ꓘꓶꓸ ꓠꓲꓹ ꓘꓪ ꓫꓵ ꓓꓴ ꓥꓳ꓿ ꓪꓴꓸ ꓟ ꓪꓴ-ꓢ ꓡꓯꓼ ꓫꓴ ꓓꓽ ꓟ ꓥꓳ꓿ ꓮ ꓡꓲꓳ ꓐꓯ ꓠꓬ ꓗꓴꓸ ꓟꓽ ꓗꓴꓸ ꓡꓰ ꓠꓲ ꓣꓳ ꓔꓯ ꓟꓲꓽ ꓐꓶꓽ ꓘꓶꓽ ꓚꓰꓹ ꓡ ꓕꓽ ꓪꓴꓸ ꓡꓲ ꓔꓲ ꓠꓲ ꓡꓯꓼ ꓡꓴ ꓡꓴˍ ꓕꓱ ꓡꓱ ꓬꓰˍ ꓟ ꓠꓽ ꓪꓴ-ꓢ ꓶꓼ ꓤ ꓫꓱꓹ ꓤ ꓪꓴ-ꓢ ꓡꓰ ꓣꓳ ꓔꓯ ꓬꓲ ꓖꓳ ꓡꓱ ꓧꓪꓽ ꓘꓴ ꓓꓵꓽ ꓗꓪ ꓥ ꓟꓲ ꓶꓼ ꓛꓳ ꓫꓱꓹ ꓛꓳ ꓝꓲˍ ꓟ ꓬꓲ ꓚꓱꓹ ꓕꓲ ꓟ ꓔꓲ ꓥ ꓥ ꓪ꓿ ꓖꓳ ꓟ ꓔꓯ ꓢꓲ ꓗꓪ ꓥꓳ ꓐꓯ ꓥꓳ ꓐꓯ ꓠꓽ ꓠꓲ ꓕꓱ ꓡꓱ ꓥ꓿ ꓣꓳ ꓘꓴ ꓜꓲ ꓞꓳ ꓗꓳ ꓡꓳ ꓗꓪ ꓥ ꓟꓲ ꓕꓱ ꓡꓱ ꓥꓪ ꓠꓴꓽ ꓖꓶ ꓠꓲ ꓥꓪ ꓠꓴꓽ ꓔꓯ ꓖꓶˍ ꓟꓲ ꓕꓱ ꓡꓱ ꓔꓬ ꓝꓲ ꓢꓲ ꓠꓲ ꓮꓽ ꓟꓬꓹ ꓫꓵꓽ ꓗꓪ ꓥꓪ ꓠꓴꓽ ꓔꓯ ꓣꓱꓽ ꓙ ꓔꓬ ꓟ ꓑꓶꓸ ꓓꓴ ꓮꓳ ꓟ ꓔꓯ ꓟꓲ ꓫꓸ ꓟꓳ ꓐꓯ ꓖꓶ ꓐꓯ ꓖꓴ ꓟꓽ ꓓ꓿ ꓪꓴ-ꓢ ꓡꓰ ꓠꓴ ꓪꓽ ꓔꓯ ꓶꓼ ꓤ ꓫꓱꓹ ꓤ ꓧꓳꓽ ꓖꓶ ꓝꓲ ꓐꓯ ꓓꓴ ꓕꓲ ꓘꓶꓽ ꓕꓲ ꓐꓯ ꓠꓸ ꓥ꓿ ꓮ ꓡꓲꓳ ꓐꓯ ꓠꓬ ꓥꓪ ꓠꓴꓽ ꓜꓽˍ ꓟ ꓓꓳꓽˍ ꓟ ꓖꓳꓽˍ ꓟ ꓬꓰˍ ꓟ ꓔꓬ ꓟ ꓮꓸ ꓫꓵ ꓮꓸ ꓫꓵ ꓦꓲ ꓔꓬ ꓖꓴ ꓮꓸ ꓔꓳ ꓮꓸ ꓙꓬ ꓮꓽ ꓙꓵ ꓟ ꓗꓪ ꓥ ꓟꓲ ꓕꓱ ꓡꓱ ꓐꓰ ꓘꓴ ꓜꓲ ꓞꓳ ꓗꓪ ꓚꓳ ꓕꓱ ꓡꓱ ꓬꓲꓻ ꓙ ꓔꓳꓹ ꓙ ꓢꓲ ꓠꓲ ꓕꓱ ꓡꓱ ꓢꓯꓸ ꓔꓬ ꓝꓲˍ ꓟ ꓑꓶꓸ ꓓꓴ ꓠꓴ ꓪꓽ ꓔꓯ ꓫꓸ ꓟꓳ꓿ ꓕꓱ ꓗꓪ ꓔꓬ ꓟ ꓠꓽ ꓠꓲ 14 ꓘꓳꓼ ꓛꓲ ꓖꓽ ꓡꓯꓼ ꓖꓽ ꓙꓵ ꓔꓲ ꓠꓲ ꓡꓳꓼ ꓡꓳ ꓫꓵꓽ ꓔꓲ ꓥ ꓪ꓿ 15 ꓘꓳꓼ ꓟ ꓔꓯ ꓮ ꓟꓶ ꓔꓳꓼ ꓧꓳ ꓙꓬ ꓓꓴ ꓟ ꓥꓳ꓿ ꓮ ꓠꓲ ꓠꓴ ꓪꓽ ꓕꓱ ꓡꓱ ꓗꓷ ꓡꓰˍ ꓟ ꓦꓬꓼ ꓠꓯꓸ ꓗꓪ ꓠꓴ ꓪꓽ ꓡꓰ ꓥꓪ ꓠꓴꓽ ꓔꓯ ꓬꓰ ꓙ ꓢꓲ ꓠꓲ ꓥꓪ ꓠꓴꓽ ꓔꓯˍ ꓟꓲ ꓮꓽ ꓘꓶꓸ ꓕꓱ ꓡꓱ ꓘꓳ ꓣꓴ ꓬꓰ ꓙ ꓔ ꓙ ꓟ ꓐꓰ ꓢꓯꓼ ꓖꓶˍ ꓟ ꓐꓰ ꓕꓲ ꓫꓵꓽ ꓕꓲ ꓫꓵꓽ ꓗꓪ ꓐꓯ ꓡꓰ ꓐꓯ ꓖꓴ ꓟꓽ ꓓ꓾ ꓖꓴ ꓟꓽ ꓓ꓿ ꓮꓽ ꓟꓲ ꓫꓵꓸ ꓟꓲ ꓞꓳ ꓤ ꓠꓽ ꓠꓻ ꓓꓴ ꓕꓲ ꓫꓵꓽ ꓙꓳ ꓡ ꓕꓽ ꓖꓶ ꓠꓲ ꓒꓴ ꓟꓽ ꓙꓳˍ ꓠꓽ ꓠꓬꓲꓸ ꓟꓽ ꓙꓵ꓿ ꓖꓳ ꓡꓱ ꓥ ꓟꓲ ꓠꓬꓲꓸ ꓟꓲ ꓣꓳ ꓘꓴ ꓜꓲ ꓞꓳ ꓗꓪ ꓐꓰ ꓬꓰ ꓙ ꓢꓲ ꓠꓲ ꓠꓻ ꓓꓴ ꓙꓳ ꓡ ꓥ ꓟꓲ ꓟꓲꓽ ꓦꓲ ꓚꓵꓹ ꓤ ꓟꓲꓽ ꓦꓲ ꓠꓻ ꓓꓴ ꓮꓸ ꓔꓲꓸ ꓤ ꓙꓳ ꓡ ꓥ ꓟꓲ ꓮꓳ ꓗꓪ ꓬꓲ ꓟꓶꓽ ꓟꓽ ꓞꓲ ꓟꓶꓽ ꓟꓶꓽ ꓟ ꓥ ꓟꓲ ꓘꓴ ꓜꓲ ꓞꓳ ꓗꓪ ꓚꓳ ꓕꓱ ꓡꓱ ꓟꓬꓹ ꓫꓵꓽ ꓗꓪ ꓕꓱ ꓡꓱ ꓔꓳ ꓙ ꓪꓳꓽ ꓙˍ ꓟ ꓑꓶꓸ ꓓꓴ ꓪꓴ-ꓢ ꓟꓲ ꓓꓴꓽ ꓥꓳ꓿ ꓠꓴ ꓪꓽ ꓥ ꓟꓲ ꓠꓲꓹ ꓠꓵˍ ꓠꓽ ꓐꓯ ꓟꓽ ꓛꓵ꓿ ꓖꓳ ꓡꓱ ꓥ ꓟꓲ ꓠꓲꓹ ꓠꓵˍ ꓐꓯˍ ꓟ ꓠꓬ ꓡꓯꓼ ꓕꓲ ꓬꓰ ꓓꓳ ꓡ ꓟ ꓠꓴ ꓪꓽ ꓟꓲꓽ ꓑꓶꓸ ꓓꓴ꓾ ꓠꓴ ꓪꓽ ꓫꓸ ꓕꓱ ꓓꓳ ꓡ ꓟ ꓑꓶꓸ ꓓꓴ꓾ ꓠꓴ ꓪꓽ ꓠꓲꓹ ꓟ ꓡꓲ ꓓꓴꓽ ꓙˍ ꓟ ꓑꓶꓸ ꓓꓴ ꓥ ꓟꓲ ꓥꓪ ꓠꓴꓽ ꓠꓬ ꓘꓴ ꓜꓲ ꓞꓳ ꓔꓯ ꓮꓽ ꓘꓶꓸ ꓫꓸ ꓟꓳ꓿ ꓕꓲ ꓣꓳ ꓡꓰ ꓕꓲ ꓣꓳ ꓟꓲꓽ ꓙ ꓟꓲꓽ ꓡꓳꓸ ꓢꓴˍ ꓐꓰ ꓧꓳꓽ ꓢꓴ ꓐꓴ ꓤ ꓠꓱ ꓗꓪ ꓛꓲ ꓞꓳ ꓟꓳꓽ ꓗꓪ ꓛꓲ ꓮꓽ ꓘꓶꓸ ꓫꓸ ꓟꓳ ꓐꓯ ꓓꓴ ꓟ ꓮꓳ ꓟ ꓕꓲ ꓠꓬꓲꓽ ꓘꓶꓽ ꓟ ꓪꓴꓸ ꓟ ꓥꓳ꓿ ꓮ ꓔ ꓠꓽ ꓠꓲ ꓝꓮꓲ ꓕꓲ ꓘꓶꓽ ꓟ ꓠꓽ ꓠꓲ ꓥꓪ ꓠꓴꓽ ꓥ ꓟꓲ ꓟꓸ ꓒ ꓐꓯ ꓖꓶ ꓞꓳ ꓟꓳꓽ ꓐꓯ ꓖꓶ ꓮꓳ ꓡꓰ ꓔꓲ ꓠꓲ ꓡ ꓛꓲ ꓟ ꓜ ꓜꓽ ꓕꓽ ꓖꓶ ꓠꓲ ꓘꓳ ꓜꓯꓼ ꓡ ꓟ ꓡꓰ ꓐꓰ ꓔꓲ ꓠꓲ ꓐꓯ ꓟꓽ ꓜꓳꓽ ꓡꓱꓹ ꓫꓵꓽ ꓥ꓿ ꓕꓲ ꓣꓳ ꓕꓲ ꓣꓳ ꓔꓯ ꓥ ꓟꓲ ꓠꓬꓲ ꓠꓹ ꓟꓽ ꓪ ꓡꓱꓹ ꓫꓵꓽ ꓥ ꓠꓬ ꓥ ꓠꓽ ꓙ ꓖꓴ ꓖꓴ ꓟꓽ ꓢꓷꓸ ꓔ ꓛꓲ ꓟꓽ ꓔꓲ ꓟꓬ ꓘꓳ ꓙꓳˍ ꓖꓶ ꓠꓲ ꓮꓳ ꓡꓰ ꓥ ꓚꓱꓹ ꓟ ꓡꓰ ꓥ ꓙꓰ ꓗꓴꓸ ꓔ ꓠꓴ ꓟ ꓠꓽ ꓠꓬ ꓠꓬꓲꓽ ꓚꓱꓹ ꓢ ꓚꓱꓹ ꓙꓳˍ ꓥ꓿ ꓛꓲ ꓓꓳ ꓕꓲ ꓚꓱꓹ ꓥ ꓖꓰ ꓗꓴꓸ ꓥ꓾ ꓟꓶꓸ ꓑꓳꓸ ꓕꓲ ꓚꓱꓹ ꓖꓰ ꓗꓴꓸ ꓥ꓾ ꓓꓳ ꓢꓲ ꓗꓬ ꓖꓰ ꓗꓴꓸ ꓠꓲꓹ ꓐꓯ ꓖꓰ ꓟꓽ ꓗꓴꓸ꓿ ꓕꓱ ꓡꓰ ꓔ ꓟ ꓑꓶꓸ ꓓꓴ ꓡꓳꓼ ꓖꓶ ꓫꓵꓸ ꓟꓽ ꓗꓴꓸ ꓡ ꓠꓴ ꓟ ꓕꓱ ꓟ ꓪꓴꓸ ꓠꓬꓲ ꓥ ꓐꓷ ꓐꓯ ꓓꓴ ꓟ꓿ ꓟꓲ ꓡꓰ ꓖꓳ ꓫꓬꓼ ꓠꓯ ꓢꓰꓼ ꓬꓰˍ ꓟ ꓔꓯ ꓙ ꓖꓴ ꓗꓰ ꓟ ꓔꓯ ꓟꓲ ꓬꓰ ꓥ꓿ ꓪꓴꓸ ꓔ ꓟ ꓑꓶꓸ ꓓꓴ ꓥ ꓖꓶ ꓠꓲ ꓕꓲ ꓧꓪꓹ ꓕꓲ ꓧꓪꓹ ꓘꓴ ꓜꓲ ꓞꓳ ꓐꓴ ꓠꓲꓹ ꓟ ꓫꓸ ꓖꓴ ꓥ ꓠꓬ ꓮ ꓣꓳ ꓕꓲ ꓟ ꓕꓲ ꓗꓪ ꓔꓲ ꓡ ꓠ ꓔꓳ ꓫꓵꓽ ꓐꓯ ꓫꓵꓽ ꓖꓶ ꓙꓳˍ ꓐꓷˍ ꓥꓳ꓿ ꓦ ꓘꓴ ꓦ ꓢꓲˍ ꓟꓲ ꓟꓽ ꓡ ꓪꓴꓸ ꓫꓵꓽˍ ꓟꓲ ꓙꓳˍ ꓕꓲ ꓫꓵꓽ ꓫꓵꓽ ꓗꓪ ꓥ ꓠꓴ ꓪꓽ ꓬꓲꓼ ꓤ ꓠꓬꓲ ꓤ ꓐꓴ ꓪꓴ-ꓢ ꓤ ꓠꓱ ꓐꓴ ꓠꓲꓹ ꓟ ꓠꓻ ꓖꓴ ꓠꓲꓹ ꓟ ꓫꓸ ꓖꓴ ꓟꓲꓽ ꓙ ꓢꓴ ꓟꓲꓽ ꓙ ꓟ ꓐꓴ ꓟꓲꓽ ꓙ ꓒ ꓐꓴ ꓥ ꓠꓬ ꓕꓲ ꓣꓳ ꓕꓲ ꓣꓳ ꓔꓯ ꓕꓱ ꓡꓱ ꓐꓯ ꓪ ꓡꓰ ꓥ ꓟꓲ ꓡꓯꓼ ꓫꓵ ꓬꓲꓼ ꓠꓯ ꓬꓲꓼ ꓠꓬꓲꓸ ꓖꓶ ꓡꓯ ꓥ ꓟꓲ ꓫꓵ ꓟꓲ ꓕꓱ ꓡꓱ ꓗꓷ ꓢꓲ ꓥ ꓠꓴꓽ ꓖꓶ ꓮ ꓔꓯ ꓪꓴꓽ ꓧꓶ ꓡꓰꓳ ꓐꓯ ꓓꓴ ꓟ ꓖꓶ ꓕꓱ ꓡꓱ ꓖꓶ ꓐꓯ ꓙ ꓡꓯ ꓥꓪ ꓠꓴꓽ ꓖꓶ ꓠꓲ ꓬꓲ ꓟꓽ ꓜꓳꓽ ꓫꓬꓼ ꓟꓲ ꓬꓲ ꓡꓯ ꓟꓽ ꓑꓲꓸ ꓫꓬꓼ ꓟꓲ ꓮ ꓐꓽ ꓘꓶꓸ ꓙꓳ ꓥ꓿ ꓪꓴꓸ ꓠꓬꓲ 2025 ꓘꓳꓼ ꓠꓯꓸꓼ ꓗꓪ ꓠꓬ ꓮꓽ ꓢꓳ ꓑ ꓧꓪꓽ ꓙꓲ ꓡꓵꓸ ꓟ ꓗꓪ ꓬꓲ ꓐꓲꓽ ꓟ ꓕꓲ ꓘꓰꓸ ꓕꓽ ꓟꓯꓼ ꓖꓶ ꓡꓯ꓿ ꓪꓴꓸ ꓠꓬꓲ ꓣꓳ ꓖꓼ ꓖꓶ ꓧꓳ ꓡꓯ ꓪꓴ-ꓢ ꓡꓰ ꓣꓳ ꓔꓯ ꓖꓼ ꓖꓶ ꓡ ꓟ ꓡꓰ ꓐꓰ ꓕꓱ ꓠꓴ ꓪꓽ ꓥ ꓟꓲ ꓖꓼ ꓖꓶ ꓢꓲ ꓡꓯꓼ ꓫꓵ ꓟꓲꓽ ꓙꓬ ꓙꓰ ꓡꓯ ꓐꓯ ꓠꓴ ꓟ ꓔꓯ ꓢꓲ ꓪꓴꓸ ꓟ ꓠꓽ ꓠꓲ ꓥꓳꓽ ꓡꓰ ꓟ ꓗꓪ ꓫꓬꓹ ꓑꓬꓱꓼ ꓧꓳ ꓡꓯ ꓐꓯ ꓟ ꓔꓯ ꓟꓳꓸ ꓪꓴꓸ ꓟ ꓕꓲ ꓥ ꓪ꓿ ꓖꓳ ꓟ ꓕꓯꓽ ꓢꓲ ꓗꓪ ꓥꓳ ꓐꓯ ꓥꓳ ꓐꓯ ꓠꓬ ꓠꓬꓲꓸ ꓟꓲ ꓣꓳꓽ ꓙꓵꓽ ꓢꓴ ꓕꓲ ꓠꓲꓹ ꓕꓲ ꓪꓺꓼ ꓕꓱ ꓗꓪ ꓥ ꓬꓲ ꓪꓴꓸ ꓛꓲ ꓡ ꓕꓽ ꓕꓱ ꓗꓪ ꓛꓲ ꓡ ꓕꓽ ꓠꓽ ꓠꓲ ꓑꓮꓲ ꓬꓲꓻ ꓡ ꓟ ꓕꓽ ꓘꓶꓻ ꓙꓴ ꓥ꓿ ꓮꓸ ꓫꓵ ꓪꓴꓸ ꓠꓬꓲ ꓙꓴˍ ꓥ ꓐꓯ ꓕꓽ ꓠꓲ ꓘꓶꓻ ꓬꓰ ꓟ ꓖꓳ ꓖꓴ ꓟꓽ ꓓ ꓪꓴꓸ ꓕꓽ ꓗꓷ ꓫꓴ ꓡꓳ ꓡ ꓫꓴ ꓡꓳ ꓓꓯꓹ ꓙꓵꓽ ꓖꓴ ꓟꓽ ꓓ ꓕꓲ ꓔ ꓟ ꓑꓶꓸ ꓓꓴ ꓬꓲ ꓑꓲꓸ ꓣꓳ ꓫꓵꓽ ꓕꓲ ꓫꓵꓹ ꓕꓽ ꓗꓷ ꓡꓯ ꓐꓯ ꓠꓴ ꓪꓴꓸ ꓡꓰ ꓓꓵꓽ ꓙꓽ ꓠꓬꓲ ꓪ꓿ ꓪꓴꓸ ꓥ ꓟꓲ ꓮ ꓟꓶ ꓮ ꓟꓶ ꓠꓽ ꓕꓱ ꓥ ꓠꓽ ꓟꓽ ꓡꓵ ꓤ ꓢꓲ ꓟꓶ ꓓꓴꓽ ꓡꓰ ꓔꓬ ꓢꓲ ꓠꓲ ꓕꓲ ꓗꓪ ꓙꓽ ꓖꓴ ꓡꓯꓸ ꓐꓴ ꓠꓲ ꓟꓳꓻ ꓖꓽ ꓚꓵ ꓔꓶ ꓡ ꓮꓸ ꓫꓵ ꓘꓶꓻ ꓬꓰ ꓡꓳ ꓙ ꓡ ꓕꓲ ꓫꓵꓽ ꓫꓵꓽ ꓢꓲꓹ ꓙ ꓡ ꓕꓲ ꓔ ꓤ ꓠꓽ ꓠꓲ ꓮ ꓠꓯ ꓕꓱ ꓕꓲ ꓪꓴꓽ ꓡ ꓗꓴꓸ ꓫꓵꓽ ꓢꓷꓸ ꓡ ꓗꓴꓸ ꓫꓵꓽ ꓓꓯ ꓡ ꓗꓴꓸ ꓫꓵꓽ ꓪꓴ-ꓢ ꓤ ꓠꓱ ꓐꓷ ꓢꓯꓸ ꓔꓳꓸ ꓫꓵꓽ ꓤ ꓠꓱ ꓐꓷ ꓐꓯˍ ꓟ ꓥꓪ ꓠꓴꓽ ꓕꓱ ꓡꓱ ꓢꓲ ꓮ ꓡꓲꓳ ꓐꓯ ꓠꓬ ꓣꓳ ꓬꓲ ꓪꓰ ꓚꓰ ꓟ ꓔꓯ ꓠꓴ ꓡꓽ ꓢꓲ ꓓꓵꓽ ꓙꓽ ꓠꓬꓲ ꓠꓯ ꓡꓽ ꓢꓲ ꓓꓵꓽ ꓙꓽ ꓠꓬꓲ ꓕꓽ ꓕꓲ ꓗꓪ ꓚꓳ ꓮ ꓠꓬꓲ ꓣꓳ ꓠꓬ ꓐꓲ ꓓꓳ ꓢꓲ ꓕꓶꓸ ꓖꓬ ꓓꓴ ꓟ ꓣꓳ ꓢꓷꓸˍ ꓥꓳ ꓥ꓿ ꓬꓲ ꓪꓴꓸ ꓣꓳ ꓖꓶ ꓬꓲ ꓪꓴꓸ ꓔꓴˍ ꓕꓽ ꓠꓽ ꓙꓲˍ ꓟ ꓓꓵꓽ ꓙꓽ ꓪꓽ ꓡꓰ ꓔ ꓥ ꓟꓲ ꓥꓶˍ ꓟ ꓓꓰꓽ ꓗꓷ ꓡꓰ ꓢꓲ ꓠꓲ ꓮ ꓡꓲ ꓟꓬꓹ ꓫꓵꓽ ꓠꓲꓹ ꓟ ꓫꓸ ꓖꓴ ꓓꓴˍ꓿ ꓮ ꓡꓲ ꓠꓬꓲ ꓥꓪ ꓔꓯ ꓐꓯ ꓓꓴ ꓟ ꓠꓬ ꓕꓱ ꓡꓱ ꓐꓯꓳ꓿ ꓟꓸ ꓒ ꓠꓴ ꓠꓬ ꓦ ꓑ ꓛꓳꓽ ꓟ ꓔꓬ ꓘꓴꓽ ꓐꓯ ꓜꓽ ꓛꓳ ꓕꓱ ꓡꓱ ꓐꓯꓳ꓿ ꓐꓳ ꓠꓲꓹ ꓘꓴ ꓜꓲ ꓞꓳ ꓕꓱ ꓟ ꓠꓬ ꓮꓽ ꓘꓶꓸ ꓪꓴꓽˍ ꓥ꓾ ꓮꓽ ꓘꓶꓸ ꓘꓶꓻ ꓡꓶꓽ ꓫꓵꓽ ꓥ ꓐꓯˍ꓿ ꓮ ꓕꓯ ꓥ ꓡꓯꓼ ꓐꓯ ꓢꓲ ꓠꓲ ꓢ-ꓟꓴ-ꓬꓲ ꓠꓲ ꓔꓲ ꓖꓪ ꓙꓱ ꓡ ꓢꓲ ꓕꓱ ꓡꓱ ꓗ ꓡ ꓕꓽ ꓕꓱ ꓪꓴ-ꓢ ꓡꓰ ꓠꓴ ꓪꓽ ꓠꓲꓹ ꓟ ꓔꓯˍ ꓟꓲ ꓬꓲ ꓫꓵꓽ ꓣꓴ ꓒꓳꓹ ꓩꓴ ꓡ ꓢꓲ ꓠꓲ ꓮꓸ ꓫꓵ ꓕꓲ ꓘꓶꓽ ꓖꓶ ꓐꓯ ꓓꓴ ꓟꓽ ꓙꓳ꓿ ꓕꓱ ꓡꓱ ꓗꓹ ꓛꓲ ꓛꓲ ꓕꓱ ꓡꓱ ꓔꓬ ꓪ ꓟ ꓡ ꓥ ꓖꓶ ꓕꓱ ꓡꓰ ꓥ ꓓ ꓥ ꓟꓽ ꓪꓴꓸ ꓓꓵꓽ ꓙ ꓟꓶ ꓕꓯ ꓥ꓿ ꓮ ꓡꓲ ꓗꓹ ꓢꓲ ꓕꓱ ꓡꓰ ꓗꓹ ꓬꓰˍ ꓟꓲ ꓐꓯ ꓓꓴ ꓟ ꓥ꓿ ꓳꓸ ꓟ ꓡ ꓪꓴ-ꓢ ꓬꓲ ꓦ ꓟ ꓠꓲ ꓣꓳ ꓔꓯ ꓕꓱ ꓡꓱ ꓡꓵꓹ ꓔꓴ ꓖꓶˍ ꓟ ꓑꓶꓸ ꓓꓴ ꓢꓯꓸ ꓔ ꓟ ꓤ ꓠꓱ ꓤ ꓮꓸ ꓚꓵ ꓔꓳꓸ ꓢꓴ ꓕꓲ ꓜꓴ ꓟ ꓠꓬ ꓦ ꓐ ꓕꓲ ꓟ ꓠꓬꓲꓽ ꓟ ꓗ ꓡ ꓕꓽ ꓡꓯꓼ ꓫꓵ ꓪꓴꓽ ꓡ ꓟ ꓡꓰ ꓐꓰ ꓠꓳꓸ ꓪ ꓥ ꓟꓲ ꓦ ꓗꓪ ꓪꓴꓽ ꓡ ꓟ ꓑꓶꓸ ꓓꓴ ꓘꓴ ꓜꓲ ꓞꓳ ꓐꓴ ꓕꓲ ꓣꓳ ꓡꓰ ꓕꓲ ꓣꓳ ꓔꓯ ꓥ ꓟꓲ ꓮꓽ ꓘꓶꓸ ꓫꓸ ꓟꓴ ꓮꓽ ꓘꓶꓸ ꓠꓲꓹ ꓗꓪ ꓫꓸ ꓥ꓿ ꓕꓱ ꓟ ꓪꓴ-ꓢ ꓟꓲ ꓓꓳꓽ ꓥꓳ ꓮꓽ ꓘꓶꓸ ꓠꓲꓹ ꓗꓪ ꓫꓸ ꓥ ꓐꓯ ꓓꓴ ꓟ ꓠꓳꓸ ꓪ ꓥ ꓟꓲ ꓡꓯꓼ ꓫꓵ 2025 ꓘꓳꓼ ꓠꓯꓸꓼ ꓗꓪ ꓕꓱ ꓟ ꓓꓯꓽ ꓢ ꓟꓲ ꓡꓯꓼ ꓫꓵ ꓪꓴꓽ ꓖꓰ ꓢꓲ ꓬꓲ ꓢꓶꓽ ꓟꓬꓹ ꓓꓱꓼˍ ꓟ ꓢꓲ ꓜꓲˍ ꓡꓰ ꓐꓰ ꓪꓴ-ꓢ ꓟꓲꓽ ꓙꓬ ꓗꓪ ꓮ ꓡꓲ ꓟ ꓡꓯꓼ ꓗꓴꓸ ꓠꓬ ꓖꓳ ꓡꓱ ꓠꓴ ꓪꓽ ꓜꓴˍ ꓡꓰ ꓞꓳ ꓟꓶ ꓟꓶ ꓢꓷꓸ ꓔ ꓢꓴ ꓟ ꓔꓯ ꓮꓽ ꓘꓶꓸ ꓕꓽ ꓔꓯ ꓔꓯꓹ ꓔꓯ ꓠꓽ ꓔ ꓠꓯꓹ ꓪꓴꓸ ꓡꓰ ꓥ ꓟꓲ ꓠꓴ ꓔꓯ ꓖꓶ ꓪꓴ-ꓢ ꓡꓰ ꓕꓲ ꓫꓵꓽ ꓔꓲ ꓠꓽ ꓟꓲꓽ ꓟ ꓬꓰ ꓚꓲ ꓝꓲˍ ꓥꓳ ꓡꓯ ꓥ꓿ ꓖꓳ ꓗꓪ ꓙꓱ-ꓣꓴ-ꓢ-ꓡꓱ ꓗꓪ ꓬꓰ-ꓢꓴ ꓒꓴ ꓔꓲ ꓖꓴ ꓗꓪ ꓔꓲ ꓠꓬꓹ ꓕꓽ ꓬꓲ ꓐꓽ ꓙꓳ ꓠꓽ ꓠꓬ ꓞꓳ ꓐꓳ ꓐꓴ ꓠꓽ ꓬꓲ ꓡꓯꓼ ꓫꓵꓸ ꓧꓳꓽˍ ꓐꓱ ꓡꓯ ꓥ꓿ ꓬꓲ ꓡꓯꓼ ꓫꓵꓸ ꓧꓳꓽ ꓐ ꓡ ꓢꓴ ꓖꓶ ꓙꓳ ꓖꓳ ꓗꓪ ꓡꓰ ꓬꓰ ꓟꓽ ꓠ ꓟ ꓟꓶꓽ ꓛꓵꓽ ꓟ ꓤ ꓟ ꓠꓬꓲꓽ ꓐꓬꓹ ꓤ ꓓꓰꓽ ꓗꓷ ꓩꓴ ꓡ ꓓꓴ ꓟ ꓟꓲ ꓕꓱ ꓡꓱ ꓡꓳꓸ ꓟꓴˍ꓿ ꓪꓴꓸ ꓠꓬꓲ ꓥ ꓟ ꓑꓶꓸ ꓓꓴ ꓠꓴ ꓖꓶ ꓠꓲ ꓣꓳ ꓖꓶ ꓠꓲ ꓕꓲ ꓣꓳ ꓕꓲ ꓫꓵꓽ ꓤ ꓔꓲ ꓠꓽ ꓟꓲꓽ ꓙꓳˍ ꓥ꓿ ꓕꓲ ꓣꓳ ꓕꓲ ꓫꓵꓽ ꓠꓽ ꓬꓰ ꓐ ꓡ ꓥ꓿ ꓮꓸ ꓫꓵ ꓬꓰ ꓟꓽ ꓐ ꓡ ꓖꓶ ꓠꓲ ꓡꓳ ꓗꓶꓸ ꓔꓬ ꓢꓲꓽ ꓗꓴ ꓥ꓿ ꓮꓸ ꓫꓵ ꓬꓰ ꓟꓽ ꓐ ꓡ ꓖꓶ ꓠꓲ ꓛꓽ ꓐꓲꓽ ꓤ ꓟ ꓔꓬ ꓢꓲꓽ ꓗꓴ ꓥ꓿ ꓖꓳ ꓡꓱ ꓬꓰˍ ꓟ ꓪꓴ-ꓢ ꓟꓲꓽ ꓠꓯꓸꓼ ꓗꓪ ꓠꓴ ꓜꓶꓻ ꓗꓪ ꓠꓴ ꓢꓯꓸ ꓔꓬ ꓟ ꓜꓶꓻ ꓗꓪ ꓪꓴ-ꓢ ꓡꓰ ꓥꓪ ꓔꓯ ꓕꓲ ꓡꓲ ꓛꓲ ꓟꓲꓽ ꓤ ꓢꓯꓸ ꓔꓬ ꓝꓲ ꓡ ꓠꓬꓲ ꓙꓲˍ ꓟ ꓟꓲꓽ ꓗꓪ ꓔ ꓪ ꓠꓬꓲ ꓪꓴ-ꓢ ꓔꓯ ꓫꓸ ꓟꓳ ꓐꓯ ꓢꓲ ꓠꓲ ꓕꓱ ꓡꓱ ꓣꓳ ꓔꓯ ꓡꓯꓼ ꓙꓱ ꓔ ꓟ ꓟꓲꓽ ꓐꓬꓱꓼ ꓘꓶ ꓕꓽ ꓡꓰ ꓔꓷꓹ ꓕꓲ ꓟ ꓔꓯˍ ꓟꓲ ꓦ ꓡꓱ ꓐꓳ ꓕꓱ ꓡꓱ ꓣꓱꓽ ꓕꓽ ꓠꓽ ꓠꓲ ꓪꓴ-ꓢ ꓡꓰ ꓠꓴ ꓐꓱ ꓶ ꓠꓬ ꓮꓽ ꓟꓬꓹ ꓟ ꓕꓱ ꓡꓱ ꓢꓪꓸ ꓖꓶ ꓡ ꓥꓳ꓿ ꓖꓳ ꓡꓱ ꓥ ꓟ ꓑꓶꓸ ꓓꓴ ꓡꓯꓼ ꓫꓵ ꓢꓯꓼ ꓕꓵꓼ ꓠ ꓔ ꓢꓴ ꓡꓯꓼ ꓫꓵ ꓢꓯꓼ ꓕꓵꓼ ꓙꓰ ꓡꓯ꓾ ꓡꓯꓼ ꓫꓵ ꓓꓯ ꓠ ꓔ ꓢꓴ ꓓꓯ ꓙꓰ ꓡꓯ꓾ ꓮ ꓬꓲ ꓥ ꓠꓽ ꓬꓲ ꓔꓯ ꓖꓶ ꓖꓼ ꓟꓶ ꓟꓽ ꓓ ꓠꓲ ꓥ ꓠꓽ ꓟꓽ ꓓ ꓪ ꓐꓯ ꓢꓲ ꓠꓲ ꓗꓸ ꓠꓯꓸ ꓢ ꓡꓽ ꓥꓳ ꓟ ꓠꓲ ꓕꓲ ꓣꓳ ꓕꓽ ꓬꓰ ꓡꓯ ꓟꓲꓽ ꓙꓬ ꓙꓰ ꓡꓯ ꓐꓯ ꓠꓴ ꓟ ꓢꓯꓼ ꓖꓶˍ ꓟ ꓗꓪ ꓛꓲ ꓥ ꓪ꓿